ꓬꓲꓼ ꓤ ꓠꓬꓲ ꓤ ꓐꓴ ꓮꓽ ꓙꓵ ꓢꓴ ꓧꓪ ꓢ ꓠꓯ ꓠꓬ ꓣꓳ All Souls Day ꓐꓰ ꓐꓯˍ ꓟ ꓫꓵꓻ ꓢꓴ ꓐꓱ ꓪꓽ ꓘꓴ ꓜꓽˍ ꓟ ꓦꓬꓼ ꓠꓬꓲ ꓕꓲ ꓠꓬꓲ ꓥ ꓡꓳ꓿ ꓗ ꓕꓳ ꓡꓲ ꓘꓴ ꓜꓲ ꓞꓳ ꓘꓳ ꓠꓯꓸ ꓘꓳ ꓗꓪ 11 ꓦ ꓟ 2 ꓠꓬꓲ ꓗꓪ ꓠꓬ ꓫꓵꓻ ꓢꓴ ꓐꓴ ꓐꓱ ꓪꓽ ꓘꓴ ꓜꓽ ꓖꓶ ꓠꓹ ꓟ ꓐꓱ ꓑꓮꓲ ꓕꓲ ꓟ ꓬꓰ ꓔ ꓡꓳ꓿ ꓗꓳ ꓡꓱ ꓠꓬꓲ ꓮꓸ ꓫꓵ ꓑꓶꓸ ꓓꓴ ꓣꓳ ꓫꓵꓻ ꓢꓴ ꓐꓱ ꓔꓯ ꓪꓽ ꓘꓴ ꓜꓽ ꓖꓶ ꓡ ꓐꓰ ꓣꓳ ꓡꓳꓸ ꓠꓬꓲ ꓕꓯ ꓣꓳ ꓘꓴ ꓜꓲ ꓞꓳ ꓗꓪ ꓐꓰ ꓮꓽ ꓠꓱ ꓟ ꓦꓬꓼ ꓠꓬꓲ ꓗꓪ ꓐꓰ ꓠꓬꓲ ꓗꓪ ꓞꓲ ꓬꓲꓼ ꓗꓳꓸ ꓡ ꓡꓳ꓿ ꓝꓮꓲ ꓢꓲꓽ ꓛꓬ ꓕꓳ ꓶ ꓥ ꓟ ꓠꓬꓲ ꓑꓶꓽ ꓟ ꓟ ꓘꓹ ꓐꓲ ꓕꓳ ꓑꓶꓽ ꓥ ꓟ 12 ꓕꓱ 46 ꓝꓲꓸ ꓗꓪ ꓕꓱ ꓡꓱ ꓐꓰ ꓐꓳ ꓔ ꓡꓳ꓿ ꓬꓴ-ꓓ ꓠꓬ ꓬꓲ ꓬꓲꓼ ꓤ ꓠꓬꓲ ꓤ ꓐꓴ ꓐꓱ ꓶ ꓦ ꓚꓱꓸ ꓟꓶ ꓠꓹ ꓟ ꓐꓱ ꓶ ꓬꓲ ꓠꓬ ꓜꓲꓻˍ ꓟ ꓬꓰ ꓖꓶˍ ꓡꓳ꓾ ꓪꓽ ꓘꓴ ꓖꓶˍ ꓡꓳ ꓐꓰ ꓐꓳ ꓔ ꓡꓳ꓿ ꓖꓳ ꓡꓱ ꓠꓬꓲ ꓣꓳ ꓗꓸ ꓕꓲ ꓡꓲ ꓘꓴ ꓜꓲ ꓞꓳ ꓘꓳ ꓠꓯꓸ ꓘꓳ ꓗꓪ ꓠꓬ ꓟ ꓘꓹ ꓐꓲ ꓟꓸ ꓟꓲ ꓖꓳ ꓟ ꓔꓯ ꓠꓬ ꓣꓳ ꓢꓲꓽ ꓛꓬ ꓕꓳ ꓶ ꓘꓳ ꓠꓯꓸ ꓗꓪ ꓣꓱꓽ ꓔꓬ ꓟ ꓥ ꓡꓳ꓿ ꓕꓱ ꓟ ꓡꓰ ꓟꓽ ꓞꓲ ꓣꓳ ꓟ-ꓕꓲ ꓕꓳ ꓶ 12 ꓕꓱ 32 ꓝꓲꓸ ꓗꓪ ꓥ ꓟꓲ ꓢꓲ ꓒꓽ ꓬꓰ-ꓢꓴ ꓬꓲ ꓝꓲꓸ ꓛꓬ ꓡꓰ ꓮꓽ ꓟ ꓥ ꓟꓲ ꓥꓪ ꓔꓯ ꓐꓯ ꓗꓸ ꓢꓴ ꓥꓪ ꓔꓯ ꓛꓬꓻ ꓗꓷ ꓢꓴ ꓠꓬ ꓖꓽ ꓖꓶ ꓟꓶ ꓥꓳ ꓖꓳ ꓡꓱ ꓐꓯ ꓥ ꓟꓲ ꓢꓲꓽ ꓛꓬ ꓟ ꓔꓯ ꓛꓬꓻ ꓗꓷ ꓢꓴ ꓠꓬ ꓮ ꓟꓶ ꓕꓲ ꓤꓶꓻ ꓗꓪ ꓟ ꓡꓰ ꓟꓽ ꓞꓲ ꓡ ꓠꓹ ꓟ ꓕꓲ ꓤꓶꓻ ꓗꓪ ꓥ ꓟꓲ ꓖꓽ ꓖꓶ ꓟꓶ ꓟꓶ ꓟꓽ ꓥ ꓐꓰ ꓐꓯ ꓔ ꓡꓳ꓿ ꓬꓲ ꓡꓲ ꓐꓯ ꓔ ꓟ ꓠꓬ ꓮ ꓟꓶ ꓕꓲ ꓤꓶꓻ ꓗꓪ ꓡꓰ ꓟꓽ ꓞꓲ ꓢ ꓖꓶ ꓕꓲ ꓤꓶꓻ ꓟ ꓗꓪ ꓟꓲ ꓖꓽ ꓖꓶ ꓟꓽ ꓟꓶ ꓐꓰ ꓐꓯ ꓔ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓠꓬ ꓔꓱꓹ ꓔꓱꓹ ꓐꓰ ꓟꓽ ꓐꓯ ꓥ ꓟꓲ ꓚꓳ ꓢꓲ ꓠꓬꓲ ꓐꓯ ꓔ ꓫꓵꓽ ꓮꓽ ꓟꓬꓹ ꓙꓳˍ ꓡꓳ꓿ ꓣꓳ ꓝꓮꓲ ꓕꓲ ꓣꓳ ꓗꓪ ꓡꓳꓸ ꓠꓬꓲ ꓥ ꓟꓲ ꓬꓲ ꓠꓬ ꓔꓯ ꓥꓳꓽ ꓕꓲ ꓟ ꓗꓪ ꓐꓰ ꓣꓳ ꓔꓯ ꓐꓯ ꓟꓴ ꓖꓶ ꓔ ꓡꓳ꓿ ꓡ ꓞꓳ ꓕꓲ ꓣꓳ ꓟ ꓔꓯ ꓠꓬ ꓒꓴ ꓮꓽ ꓟꓬꓹ ꓐꓵ ꓓꓻˍ ꓡꓳ꓿ ꓬꓲ ꓠꓬ ꓐꓵ ꓓꓻ ꓢꓴ ꓖꓳ ꓕꓲ ꓣꓳ ꓔꓯ ꓬꓲ ꓠꓬ ꓖꓽ ꓖꓶ ꓗꓷˍ ꓡꓳ꓿ ꓖꓳ ꓕꓲ ꓣꓳ ꓬꓲ ꓶꓻ ꓡꓯꓼ ꓮꓽ ꓙꓵ ꓔꓯ ꓖꓽ ꓖꓶˍ ꓟ ꓑꓶꓸ ꓓꓴ ꓗꓹ ꓞꓲꓽ ꓢꓲ ꓠꓬꓲ ꓦꓲ ꓗꓪ ꓬꓲꓼ ꓙꓰꓳ꓿ ꓦꓲ ꓗꓪ ꓬꓲꓼ ꓙꓰˍ ꓕꓯ ꓬꓲ ꓔꓯ ꓶꓻ ꓡꓯꓼ ꓔꓲꓸ ꓤ ꓐꓵ ꓓꓻ ꓢꓴ ꓔꓯ ꓖꓳ ꓕꓲ ꓣꓳ ꓟ ꓔꓯ ꓗꓶꓸ ꓞꓲꓸ ꓗꓪ ꓛꓱꓹ ꓢꓲ ꓠꓬꓲ ꓠꓴ ꓥꓪ ꓔꓯ ꓐꓵ ꓓꓻ ꓟ ꓖꓶ ꓡꓯ ꓐꓰ ꓐꓯˍ ꓡꓳ꓿ ꓖꓳ ꓕꓲ ꓣꓳ ꓟ ꓠꓬ ꓥꓪ ꓖꓶ ꓟꓽ ꓘꓴ ꓮ ꓔꓲꓸ ꓠꓲꓹ ꓟ ꓫꓵ ꓖꓶ ꓟꓽ ꓟꓲ ꓫꓵ ꓔꓯ ꓥꓪ ꓖꓶˍ ꓥꓳ ꓐꓯ ꓥ ꓟꓲ ꓬꓲ ꓠꓬ ꓟꓽ ꓠ ꓠꓹ꓿ ꓖꓳ ꓡꓱ ꓠꓬꓲ ꓖꓳ ꓕꓲ ꓣꓳ ꓟ ꓔꓯ ꓬꓲ ꓠꓬ ꓕꓳ ꓶ ꓦꓲ ꓗꓪ ꓗꓪ ꓐꓱ ꓓꓴꓽ ꓗꓪ ꓗꓷ ꓩꓴˍ ꓡꓳ꓿ ꓖꓳ ꓟ ꓔꓯ ꓬꓲ ꓢꓲ ꓒꓽ ꓐ ꓙꓽˍ ꓠꓬ ꓬꓲ ꓡꓰ ꓖꓳ ꓕꓲ ꓣꓳ ꓟ ꓔꓯ ꓥ ꓟꓲ ꓕꓳ ꓶ ꓦꓲ ꓗꓪ ꓣꓴ ꓩꓴꓽꓳ꓿ ꓣꓳ ꓢꓲꓽ ꓛꓬ ꓕꓳ ꓶ ꓖꓳ ꓟ ꓔꓯ ꓣꓳ ꓡꓳꓸ ꓠꓬꓲ ꓕꓯ ꓬꓲ ꓢꓲ ꓒꓽ ꓥ ꓟ ꓢꓲ ꓒꓽ ꓬꓰ-ꓢꓴ ꓐꓯ ꓘꓪ ꓘꓶꓽ ꓠꓬ ꓬꓲ ꓠꓬ ꓬꓲ ꓖꓶ ꓜꓲꓽ ꓙꓳˍ ꓟ ꓮꓽ ꓙꓵ ꓟꓽ ꓖꓶ ꓕꓯ ꓑꓳꓸ ꓐꓱ ꓓꓴꓽ ꓗꓪ ꓡꓴꓽ ꓔ ꓟ ꓟꓶˍ ꓥꓳ ꓐꓰ ꓐꓯ ꓔ ꓡꓳ꓿ ꓬꓲ ꓖꓶ ꓜꓲꓽ ꓬꓲ ꓚꓱꓹ ꓜꓲꓽ ꓙꓳˍ ꓟ ꓮꓽ ꓙꓵ ꓚꓱꓹ ꓗꓷ ꓠꓬ ꓬꓲ ꓠꓬ ꓩꓴ ꓗꓷˍ ꓐꓳ ꓐꓯˍ ꓟ ꓬꓲ ꓢꓲ ꓥ ꓡꓳ꓿ ꓕꓱ ꓟ ꓡꓰ ꓐꓰ ꓡ ꓞꓳ ꓕꓲ ꓣꓳ ꓠꓬ ꓬꓲ ꓫꓵꓻ ꓕꓯ ꓬꓲ ꓠꓬ ꓢꓲꓽ ꓫꓬ ꓟ ꓦ ꓣꓳ ꓛꓲ ꓪꓴ-ꓢ ꓣꓳ ꓛꓲ ꓠꓯꓸ ꓘꓳ ꓗꓪ ꓫꓵꓻ ꓥ ꓟꓲ ꓬꓲ ꓬꓲ ꓜꓲꓽ ꓙꓳˍ ꓟ ꓟꓬꓱꓽ ꓬꓲ ꓬꓲ ꓛꓬ ꓗꓷ ꓟ ꓝꓴꓲ ꓔꓯ ꓠꓬ ꓡꓯꓼ ꓫꓵ ꓚꓱꓹ ꓠ ꓔ ꓫꓵꓽ ꓥ ꓡꓳ꓿ ꓮꓸ ꓫꓵ ꓑꓶꓸ ꓓꓴ ꓥ ꓡ ꓐꓯ ꓠꓬ ꓪꓴ-ꓢ ꓔꓯ ꓠꓬ ꓢꓲꓽ ꓫꓬ ꓓꓲ ꓡꓰ ꓫꓵꓽ ꓝꓴꓲ ꓮꓽ ꓙꓵ ꓟ ꓟꓽ ꓜꓳ ꓗꓷ ꓡꓰ ꓢꓲ ꓡꓰ ꓪꓴ-ꓢ ꓒꓬꓱꓽ ꓟꓬ ꓔꓯ ꓣꓳ ꓟꓳꓻ ꓪ ꓡꓳ꓿ ꓟꓴꓽ ꓖꓪ ꓖꓼ ꓞꓳ ꓕꓴ ꓗꓪ ꓥ ꓟꓲ ꓜꓲꓽ ꓫꓬ ꓢꓴ ꓡꓰ ꓪꓴ-ꓢ ꓒꓬꓱꓽ ꓟꓬ ꓗꓪ ꓟꓳꓻ ꓔ ꓡꓳ꓾ ꓟꓳꓻ ꓜꓲ ꓡꓳ ꓐꓰ ꓐꓯ ꓔ ꓡꓳ꓿ ꓖꓳ ꓡꓱ ꓠꓬꓲ ꓣꓳ ꓠꓬ ꓮ ꓡꓲ ꓥ ꓟꓲ ꓣꓳ ꓕꓲ ꓑꓹ ꓟꓽ ꓦ ꓣꓳ ꓠꓲꓹ ꓟ ꓠꓬ ꓝꓴꓲ ꓔꓯ ꓟꓳꓸ ꓙꓰ ꓔꓬ ꓫꓵꓽ ꓕꓲ ꓗ ꓕꓲ ꓗꓪ ꓣꓳ ꓞꓲ ꓒꓯꓹ ꓡꓯꓼ ꓒꓯꓹ ꓗꓪ ꓐꓰ ꓟꓽ ꓬꓰ ꓥ ꓟꓲ ꓣꓳ ꓠꓲꓹ ꓟ ꓗꓪ ꓐꓰ ꓝꓴꓲ ꓬꓰ ꓔꓬ ꓡꓳ꓿ ꓖꓳ ꓡꓱ ꓠꓬꓲ ꓣꓳ ꓫꓵꓻ ꓕꓯ ꓠꓬ ꓮ ꓡꓲ ꓥ ꓡꓲ ꓞꓼ ꓐꓰ ꓗꓹ ꓐꓰ ꓕꓲ ꓧꓪꓹ ꓫꓵꓸ ꓢꓲꓽ ꓫꓬ ꓡꓯꓹ ꓫꓵꓽ ꓟꓽ ꓥ꓿ ꓖꓳ ꓡꓱ ꓠꓬꓲ ꓣꓳ ꓠꓬ ꓮ ꓡꓲ ꓥ ꓟꓲ ꓮꓸ ꓔꓳꓸ ꓡ ꓕꓽ ꓤ ꓐꓰ ꓐꓯ ꓔ ꓟ ꓑꓯ ꓗꓷ ꓕꓵꓼ ꓢꓲꓽ ꓫꓬ ꓖꓴ ꓬꓲ ꓔꓶꓸ ꓖꓳ ꓗꓪ ꓮ ꓡꓲ ꓥ ꓟꓲ ꓙꓰ ꓠ ꓔ ꓫꓵꓽ ꓥ ꓡꓳ꓿ ꓖꓳ ꓗꓪ ꓣꓳ ꓬꓲ ꓛꓬ ꓗꓷ ꓟ ꓝꓴꓲ ꓔꓯ ꓙꓱꓹ ꓗꓷ ꓢꓲ ꓠꓬꓲ ꓟꓴꓽ ꓗꓪ ꓗꓴꓷꓼ ꓗꓪ ꓞꓲ ꓬꓰ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓬꓲ ꓪꓽ ꓖꓳ ꓗꓪ ꓔꓬ ꓢꓴ ꓔꓯ ꓠꓬ ꓪꓽ ꓘꓴ ꓙ ꓖꓶˍ ꓟ ꓗꓪ ꓐꓰ ꓮ ꓡꓲ ꓥ ꓟꓲ ꓩꓴ ꓙꓰˍ ꓡꓳ꓿ ꓣꓳ ꓟꓲ ꓠꓯ ꓕꓱ ꓟ ꓗꓪ ꓟ ꓬꓲ ꓪꓽ ꓐꓱ ꓶ ꓟꓲ ꓢ ꓔꓲ ꓗꓷ ꓟ ꓪꓽ ꓘꓴ ꓘꓶꓽˍ ꓟ ꓗꓪ ꓐꓰ ꓬꓲ ꓪꓽ ꓠꓬ ꓡꓳꓹ ꓬꓰˍ ꓡꓳ꓿ ꓬꓲ ꓪꓽ ꓡꓳꓹ ꓬꓰˍ ꓟ ꓗꓪ ꓐꓰ ꓟꓴꓽ ꓗꓪ ꓗꓴꓷꓼ ꓗꓪ ꓐꓰ ꓬꓲ ꓪꓽ ꓠꓬ ꓣꓳ ꓔꓯ ꓥ ꓟꓲ ꓝꓮꓲ ꓕꓲ ꓧꓪꓹ ꓪꓽ ꓘꓴ ꓖꓶˍ ꓫꓵꓽ ꓣꓳ ꓔꓯ ꓝꓮꓲ ꓕꓲ ꓗ ꓬꓲꓻ ꓙꓽ ꓖꓶˍ ꓫꓵꓽ ꓥ ꓡꓳ꓿ ꓮꓽ ꓘꓶꓸ ꓡꓳꓸ ꓐꓲˍ ꓟ ꓗꓹ ꓕꓲ ꓡꓰ ꓘꓴ ꓜꓲ ꓞꓳ ꓥ ꓡꓳ꓿ ꓬꓲꓼ ꓤ ꓠꓬꓲ ꓤ ꓐꓴ ꓕꓲ ꓟ ꓡꓰ ꓟꓽ ꓞꓲ ꓣꓳ ꓢꓲ ꓒꓽ ꓬꓰ-ꓢꓴ ꓥ ꓟꓲ ꓢꓯꓸ ꓠꓯ ꓣꓳ ꓑ ꓙꓽ ꓪ ꓟ ꓢꓯꓹ ꓕꓳ ꓗꓪ ꓥ ꓟꓲ ꓡꓴꓽ ꓘꓹ ꓕꓳ ꓶ 7 ꓕꓱ 11 ꓝꓲꓸ ꓗꓪ ꓐꓰ 17 ꓝꓲꓸ ꓗꓪ ꓬꓲ ꓠꓬ ꓫꓴ ꓘꓪ ꓡꓰ ꓟ ꓟꓲꓽ ꓛꓵꓽ ꓟ ꓬꓲ ꓤ ꓔꓯ ꓝꓮꓲ ꓫꓸ ꓬꓲꓼ ꓡ ꓝꓲˍ ꓟ ꓚꓱꓹ ꓔꓯ ꓣꓳ ꓠ ꓟꓶˍ ꓟ ꓥ ꓡꓳ꓿ ꓢꓲ ꓒꓽ ꓬꓰ-ꓢꓴ ꓠꓬ ꓫꓵꓻ ꓓꓴꓽ ꓔꓯ ꓧꓪꓸ ꓡꓰ ꓢꓴ ꓥ ꓡꓳ꓿ ꓫꓵꓻ ꓓꓴꓽ ꓠꓬ ꓬꓲ ꓕꓯꓽ ꓢꓲ ꓗꓪ ꓟꓽ ꓚꓰꓹ ꓓꓻ ꓐꓯˍ ꓟ ꓬꓲ ꓢꓷꓸ ꓡꓴ ꓓꓴ ꓥ ꓡꓳ꓿ ꓣꓳ ꓫꓵꓻ ꓢꓴ ꓐꓴ ꓔꓯ ꓪꓽ ꓘꓴˍ ꓟ ꓗꓪ ꓐꓰ ꓢꓲ ꓒꓽ ꓬꓰ-ꓢꓴ ꓠꓬ ꓫꓵꓻ ꓢꓴ ꓫꓸ ꓢꓴ ꓔꓯ ꓙꓵꓽ ꓢꓴ ꓥ ꓢꓲ ꓠꓬꓲ ꓢꓲ ꓒꓽ ꓬꓰ-ꓢꓴ ꓗꓪ ꓔꓬ ꓪꓽ ꓘꓴˍ ꓠꓬ ꓣꓳ ꓠꓬ ꓮ ꓡꓲ ꓥ ꓟꓲ ꓬꓲ ꓪꓽ ꓔꓯ ꓫꓱꓸ ꓤ ꓗꓷ ꓥꓳ꓿ ꓮꓸ ꓫꓵ ꓑꓸ ꓓꓴ ꓥ ꓡ ꓐꓯ ꓠꓬ ꓢꓲ ꓒꓽ ꓬꓰ-ꓢꓴ ꓬꓲ ꓠꓱ ꓠꓲꓹ ꓗꓪ ꓐꓰ ꓮꓽ ꓟ ꓥ ꓟꓲ ꓘꓶꓽ ꓟꓽ ꓐ ꓡ꓿ ꓢꓲ ꓒꓽ ꓬꓰ-ꓢꓴ ꓬꓲ ꓣꓳ ꓕꓯꓽ ꓢꓲ ꓗꓪ ꓠꓱ ꓠꓲꓹ ꓔꓯ ꓮꓽ ꓟ ꓥ ꓟꓲ ꓘꓶꓽ ꓞ ꓟꓽ ꓐ ꓡ꓿ ꓖꓳ ꓡꓱ ꓠꓬꓲ ꓢꓲ ꓒꓽ ꓬꓰ-ꓢꓴ ꓠꓬ ꓫꓵꓻ ꓢꓴ ꓫꓸ ꓢꓴ ꓪꓴ-ꓢ ꓥꓳ꓿ ꓫꓵꓻ ꓢꓴ ꓐꓱ ꓪꓽ ꓘꓴ ꓙ ꓖꓶˍ ꓟ ꓗꓪ ꓐꓰ ꓬꓲ ꓠꓬ ꓣꓳ ꓔꓯ ꓠ ꓠꓹ ꓟ ꓥ ꓡꓳ꓿ ꓣꓳ ꓫꓵꓻ ꓟ ꓗꓪ ꓐꓰ ꓣꓳ ꓮꓸ ꓝꓲ ꓠꓬꓲ ꓟ ꓬꓲꓼ ꓤ ꓠꓬꓲ ꓤ ꓮꓽ ꓐꓽˍ ꓟ ꓔꓯ ꓣꓳ ꓟꓽ ꓘꓶꓽ ꓟꓽ ꓡꓳ ꓒꓰꓹ ꓟꓽ ꓟꓲ ꓡꓲ ꓗꓷ꓿ ꓖꓳ ꓡꓱ ꓠꓬꓲ ꓕꓲ ꓠꓬꓲ ꓙꓳˍ ꓠꓬ ꓣꓳ ꓠꓬ ꓧꓪꓽ ꓗꓳ ꓓꓵꓽ ꓐꓰ ꓦ ꓠꓬꓲꓽ ꓟ ꓑꓳꓸ ꓗꓷ ꓢꓲ ꓠꓬꓲ ꓫꓸ ꓦꓬꓼ ꓡ ꓥꓳ꓿ ꓕꓱ ꓟ ꓠꓬ ꓣꓳ ꓮꓽ ꓙꓵ ꓢꓴ ꓙꓵꓻ ꓠꓲꓹ ꓥ ꓡꓳ꓿ ꓣꓳ ꓠꓬ ꓡꓲꓽ ꓜꓴ ꓫꓬꓹ ꓟ ꓥ ꓟꓲ ꓬꓰˍ ꓡꓳ꓿ ꓡꓲꓽ ꓜꓴ ꓫꓬꓹ ꓟ ꓠꓬ ꓣꓳ ꓧꓪꓽ ꓗꓳꓹ ꓓꓵ ꓕꓱ ꓟ ꓠꓬ ꓣꓳ ꓦ ꓐꓱ ꓶ ꓮꓽ ꓘꓶꓸ ꓫꓬꓼ ꓕꓵꓼ ꓗꓷ ꓟ ꓑꓶꓸ ꓓꓴ ꓣꓳ ꓦ ꓜꓲ ꓖꓴ ꓜꓴ ꓠꓹ ꓟ ꓐꓱ ꓶ ꓬꓲ ꓠꓬ ꓢꓸ ꓙꓱ ꓜꓲꓽ ꓗꓷ ꓟ ꓑꓶꓸ ꓓꓴ ꓡꓳꓹ ꓬꓰˍ ꓟ ꓦꓬꓼ ꓠꓬꓲ ꓗꓪ ꓧꓪꓽ ꓗꓳꓹ ꓓꓵ ꓕꓱ ꓟ ꓥ ꓟꓲ ꓦ ꓐꓰ ꓕꓱ ꓡꓱ ꓑꓳꓸ ꓡꓯꓽ ꓗꓳ ꓞꓲ ꓠꓬꓲ ꓫꓸ ꓬꓲꓼ ꓡ ꓡꓳ꓿ ꓖꓳ ꓡꓱ ꓠꓬꓲ ꓡꓲꓽ ꓜꓴ ꓫꓬꓹ ꓟ ꓥ ꓟꓲ ꓣꓳ ꓠꓬ ꓧꓪꓽ ꓗꓳꓹ ꓓꓵ ꓕꓱ ꓟ ꓠꓬ ꓒꓵꓽˍ ꓡꓳ ꓜꓲꓻˍ ꓡꓳ ꓐꓰ ꓐꓯ ꓢꓲ ꓠꓬꓲ ꓫꓬꓹ ꓡꓳ꓿ ꓕꓲ ꓠꓬꓲ ꓙꓳˍ ꓠꓬ ꓣꓳ ꓠꓬ ꓗꓳ ꓓꓵꓽ ꓐꓰ ꓦ ꓑꓳꓸ ꓡꓯꓽ ꓗꓳ ꓢꓲ ꓠꓬꓲ ꓪꓴ-ꓢ ꓟꓲꓽ ꓙꓬ ꓗꓪ ꓦꓰꓼ ꓞꓹ ꓠ ꓗꓹ ꓡꓳ꓿ ꓬꓲꓼ ꓤ ꓠꓬꓲ ꓤ ꓐꓴ ꓣꓳ ꓢꓯꓸ ꓠꓯ ꓠꓬ ꓣꓳ ꓫꓵꓻ ꓤ ꓧꓪ ꓤ ꓘꓴ ꓠꓯꓸ ꓘꓴ ꓗꓪ ꓐꓰ ꓫꓵꓻ ꓘꓪ ꓡꓰ ꓟ ꓡꓰ ꓟꓽ ꓞꓲ ꓢꓷꓸ ꓢꓴ ꓟꓽ ꓢꓷꓸ ꓢꓴ ꓮꓽ ꓙꓵ ꓢꓴ ꓦ ꓜꓴ ꓐꓱ ꓪꓽ ꓘꓴ ꓙ ꓖꓶ ꓡꓯ꓿ ꓬꓲ ꓪꓽ ꓠꓬ ꓟꓴꓽ ꓗꓪ ꓗꓴꓷꓼ ꓗꓪ ꓞꓲ ꓬꓰ ꓢꓲ ꓠꓬꓲ ꓜꓲ ꓫꓬ ꓢꓴ ꓒꓱꓼ ꓶꓻ ꓙꓰ ꓠꓬ ꓬꓲ ꓪꓽ ꓥ ꓟꓲ ꓣꓳ ꓔꓯ ꓪꓽ ꓘꓴ ꓙ ꓖꓶ ꓟ ꓥ ꓡꓳ꓿ ꓮꓽ ꓚꓵ ꓢꓴ ꓙꓵꓻ ꓠꓲꓹ ꓜꓳ ꓙꓳ ꓡꓰ ꓑꓶꓸ ꓑꓶꓸ ꓡꓰ ꓠꓲꓹ ꓪꓴꓽ ꓪꓴꓽ ꓡꓰ ꓬꓲ ꓪꓽ ꓐꓱ ꓪꓽ ꓘꓴ ꓙ ꓐꓰ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿